ꓠꓬꓲ ꓠꓬꓲ ꓗꓪ ꓵ ꓠꓹ ꓟ ꓢꓲꓽ ꓫꓬ ꓕꓳ ꓶ ꓝꓲ ꓠꓬ ꓡꓴꓽ ꓘꓹ ꓕꓳ ꓶ 1 ꓕꓱ 57 ꓝꓲ ꓗꓪ ꓐꓰ 66 ꓝꓲ ꓗꓪ ꓛꓲ ꓐꓰ 80 ꓝꓲ ꓥ ꓡꓳ꓿ ꓬꓲ-ꓡꓲ-ꓫ ꓑꓶ ꓤ ꓠꓱ ꓦꓱ ꓝꓲ ꓞꓲ ꓡ ꓠꓬ ꓤ ꓕꓲ ꓣꓳ ꓦꓱ ꓡ ꓡꓳ꓿ ꓢꓲ ꓒꓽ ꓠꓬ ꓬꓲ ꓔꓯ ꓮ ꓘꓶ ꓞꓲ ꓫꓱꓸ ꓤ ꓟ ꓔꓯ ꓠꓶ ꓞꓳ ꓕꓲ ꓞꓳ ꓐꓰ ꓬꓲ ꓫꓵꓽ ꓬꓲ ꓧꓪ ꓐꓴ ꓑ ꓙꓽ ꓗꓷ ꓠꓬ ꓬꓲ ꓪꓽ ꓟꓲ ꓬꓲ ꓐꓰ ꓕꓲ ꓪꓽ ꓗ ꓛꓲˍ ꓡꓳ꓿ ꓦꓰꓼ ꓠꓬꓲ ꓕꓲ ꓠꓬꓲ ꓗꓪ ꓬꓲ ꓪꓽ ꓠꓬ ꓤ ꓠꓱ ꓤ ꓔꓯ ꓶˍ ꓟ ꓗ ꓫꓱ ꓬꓰ ꓖꓶˍ ꓐꓰ ꓡ ꓢꓲ ꓬꓲ ꓐꓹ ꓐ ꓔꓯ ꓡꓰ ꓐꓰ ꓬꓲ ꓔꓯ ꓟꓲ ꓢ-ꓙ-ꓡꓲ-ꓬ ꓟꓬꓱꓽ ꓖꓶ ꓠꓲꓹ ꓫꓵˍ ꓡꓳ꓿ ꓖꓳ ꓡꓱ ꓥ ꓟꓲ ꓬꓲ ꓟꓹ ꓟ ꓡꓰ ꓟꓽ ꓥ꓾ ꓬꓲ ꓔꓯ ꓬꓳ-ꓦ ꓟꓬꓱꓽ ꓖꓶ ꓠ ꓗꓹ ꓡꓳ ꓐꓯ ꓖꓶˍ ꓡꓳ꓿ ꓬꓲ ꓪꓽ ꓡꓰ ꓬꓲ ꓔꓯ ꓠꓴ ꓫꓱꓽ ꓠꓴ ꓧꓪ ꓗꓳ ꓡꓳ ꓗꓪ ꓖꓳ ꓡꓱ ꓟꓬꓱ ꓔ ꓢꓴ ꓕꓲ ꓣꓳˍ ꓟꓲ ꓟꓽ ꓙꓳ ꓐꓯ ꓡꓳ꓿ ꓬꓲ ꓪꓽ ꓡꓰ ꓬꓲ ꓐꓹ ꓐ ꓔꓯ ꓟꓶ ꓥꓳꓽ ꓡꓱꓹ ꓢꓲ ꓬꓲ ꓔꓯ ꓮ ꓡꓲ ꓟꓬꓱꓽ ꓖꓶ ꓠꓲꓹ ꓫꓵˍ ꓡ ꓐꓰ ꓠꓽ ꓠꓬ ꓕꓯ ꓬꓲ ꓠꓬ ꓕꓳ ꓶ ꓐꓳ ꓒꓬꓽ ꓧꓪ ꓢꓲ ꓬꓲ ꓟꓬꓱ ꓠꓬ ꓬꓳ-ꓦ ꓥ ꓡꓳ ꓐꓰ ꓐꓳ ꓓꓳ ꓡ ꓠꓬꓲ ꓬꓲ ꓪꓽ ꓮꓽ ꓙꓵ ꓢꓴ ꓓꓴ ꓙꓽ ꓟꓶ ꓡꓰꓳ꓿ ꓖꓳ ꓕꓯ ꓞꓼ ꓐꓰ ꓢ-ꓙ-ꓡꓲ-ꓬ ꓬꓲ ꓟꓷꓽ ꓠꓷꓹ ꓒꓴ ꓡ ꓢꓲ ꓡ ꓛꓱꓼ ꓟꓲ ꓑꓶ ꓡ ꓢꓲ ꓠꓬꓲ ꓪꓴ-ꓢ ꓔꓯ ꓫꓱꓸ ꓖꓶ ꓘꓶ ꓫ ꓕꓱ ꓓꓳ ꓡ ꓡꓳ꓿ ꓖꓳ ꓕꓯ ꓞꓳ ꓡꓳ ꓡꓳ ꓗꓪ ꓔꓬ ꓢꓴ ꓮꓽ ꓙꓵ ꓓꓴ ꓙꓽ ꓟꓶ ꓡꓰ ꓢꓲ ꓓꓳ ꓕꓱ ꓟ ꓠꓬ ꓬꓴ-ꓓ ꓪꓽ ꓝꓲ ꓟꓵ ꓮꓽ ꓙꓵ ꓗꓪ ꓚ ꓒꓱ ꓙꓰˍ ꓡꓳ꓿ ꓓꓳ ꓕꓱ ꓟ ꓔꓯ ꓑ ꓙꓽ ꓢꓴ ꓮꓽ ꓙꓵ ꓠꓬ ꓢꓲ ꓒꓽ ꓪꓴ-ꓢ ꓬꓲ ꓪꓽ ꓠꓬꓲˍ ꓟ ꓠꓬ ꓤ ꓠꓱ ꓤ ꓕꓱ ꓕꓲ ꓣꓳˍ ꓐꓰ ꓞꓳ ꓞꓹ ꓠꓬꓲ ꓤ ꓠꓱ ꓕꓱ ꓟ ꓠꓬ ꓮ ꓡꓲ ꓡꓴ ꓫꓱ ꓕꓲ ꓣꓳ ꓒꓵꓽ ꓡ ꓟꓽ ꓢꓷ ꓐꓰ ꓐꓯ ꓡꓯꓽ ꓘꓳˍ ꓡꓳ꓿ ꓤ ꓠꓱ ꓤ ꓠꓬ ꓡꓯꓼ ꓫꓵ ꓪꓴꓽ ꓡ ꓢꓲ ꓦ ꓢꓯꓼ ꓙꓳ ꓡ ꓡꓳ꓿ ꓬꓲ-ꓢꓷ-ꓡꓰ-ꓡ ꓞꓳ ꓔꓯ ꓟꓳꓸ ꓖꓶˍ ꓟ ꓦꓬꓼ ꓠꓬꓲ ꓟꓽ ꓛꓲ ꓡ ꓕ ꓑꓳ ꓬꓲ ꓠꓬ 40 ꓗꓪ ꓔꓬ ꓡꓳ꓿ ꓮ ꓟꓶ ꓵ ꓗꓷ ꓟ ꓠꓬ ꓪꓴ-ꓢ ꓬꓲ ꓶꓼ ꓓꓳ ꓫꓴꓹ ꓓꓳ ꓗꓪ ꓐꓰ ꓥ ꓡꓳ꓿